ᐊᐃᙵᐃ, ᑐᙵᓱᒋᑦᓯ ᑕᑯᒋᓇᐃ ᐊᓚᒃᑲᖅᑐᐊᐱᐅᑎᓪᓗᒍ, ᑕᒃᑯᐊᐱᒃ ᑭᒃᑲ ᓱᕈᓯᐊᐱᒃ ᐃᕐᖑᑖᐱᒃᑲᓗ. ᑐᙵᓱᐊᐱᒋᑦᓯ, ᐅᕙᖓ ᒪᓚᐃᔭ. ᑖᒃᑯᐊ ᑕᑯᓐᓇᓚᖓᔭᕗᑦ ᖃᓄᐃᑦᑑᑕᕐᓂᐊᕐᒪᖔᑕ ᖃᐅᔨᒋᐊᓚᐅᕐᓚᕗᑦ. ᑕᑯᓐᓈᑦᑎᐊᕐᓂᐊᖅᑭᓯ ᑕᑯᒋᓇᐃᒧᑦ? ᐄ! ᐄ! ᑕᑯᒋᕕᓯ? ᐄ! ᐅᓪᓗᒥ ᑕᑯᓐᓇᕐᓂᐊᕋᑦᑕ ᒫᓐᓇᕐᓂᓴᐅᓗᐊᙱᑦᑐᓂᒃ, ᑖᓐᓇᓕ ᐊᖓᒃᑯ ᒪᐃᒃᑯ ᑐᙵᓱᒃᑎᓚᐅᕐᒥᓚᕗᑦ. ᐊᖓᒃᑯᐃᓐᓇ ᒪᐃᒃᑯ. ᑐᙵᓱᒋᑦᓯ, ᒪᐃᒃᑯᐃᓐᓇ ᐊᖓᒃᑯᐃᓐᓇ. ᐅᕙᓐᓂᖃᖅᐸᓪᓕᐊᑦᑕᓕᕆᑦᓯ, ᐃᓄᒐᑦᓯ ᐃᓕᑦᓯᓄᑦ ᐱᖃᑎᒋᔭᐅᒐᒪ, ᓇᑯᕐᒦᒃ. ᑕᐃᒪ ᐃᒻᒥᓂᒃ ᖃᔭᒐᑦᑎᓚᐅᕐᒥᔪᖓ. ᓇᐅᓕ? ᓇᑯᕐᒦᒃ, ᓇᑯᕐᒦᒃ, ᒦᒃ. ᓇᑯᕐᒦᒃ, ᓇᑯᕐᒦᒃ. ᑕᐃᒪ, ᐊᖓᒃᑯᐊᓗᒍᒪ ᐊᓚᑦᑕᐅᖅ ᑕᐃᒪ ᑭᖏᓱᒥᓗᖓ ᑎᒻᒥᐊᖅᑐᑐᑦ. ᑕᑯᓐᓇ ᑭᖏᓱᐊᓗᒍᒪ. One, two, three. ᓇᑯᕐᒦᒃ. ᓇᑯᕐᒦᒃ. ᓇᑯᕐᒦᒃ, ᓇᑯᕐᒦᒃ. ᑕᐃᒪ, ᐅᓇ ᐅᔭᕋ. One, two, three. ᓇᑯᕐᒦᒃ, ᓇᑯᕐᒦᒃ. ᑕᐃᒪ, ᑕᐃᒪ ᐅᑎᖅᑎᓚᐅᕐᒥᔭᕋ. ᓇᑯᕐᒦᒃ, ᓇᑯᕐᒦᒃ. ᓇᑯᕐᒦᒃ, ᓇᑯᕐᒦᒃ. ᐊᖓᒃᑯᐊᓗᒍᒪ ᒪᐃᒃᑯ. ᐊᖏᕈᑎᓚᖓᔪᒥᓇᖓ. ᐊᖏᕈᑎᓚᖓᔪᒥᓇᖓ. ᑕᐃᒪ ᐅᑎᑦᑎᓚᖓᓐᓂᕋ, ᐃᓅᒃᑭᖓᓐᓂᕋ. ᐅᕕᙱᐊᕋᖅᑐᖅ. ᐅᕕᙱᐊᕋᖅᑐᖅ. ᐅᐊᑦᓯᐊᕈᐊᓗᓐᓂᒃ ᑕᐃᒪᙵᓕᒫᕌᓗᒃ ᑲᒥᓕᐅᓲᕌᓘᒐᑦᑕ. ᑖᒃᑯᐊᓕ ᑲᒻᒥᔪᐊᐱᒃ ᑕᑯᓐᓇᑲᐃᓐᓇᓚᐅᕐᓚᕗᑦ. ᐳᕕᖅᓯᔪᐃᑦ. ᐳᕕᖅᓯᔪᐃᑦ. ᑖᓐᓇᓕ ᐃᓛ ᒪᓕᓐᑕ ᖃᓄᐊᓗᒃᑭᐊᖅ ᐃᓅᓯᑐᖃᕐᒧᑦ ᐅᑎᓚᐅᖅᓯᒪᔪᐊᓘᒻᒪᑦ, ᑖᓐᓇᓕ ᑕᑯᓐᓇᑲᐃᓐᓇᓚᐅᕐᓚᕗᑦ. ᐄ, ᑯᑯᓱᕋᑲᓐᓇᓚᒪ ᖃᐃᒋᓇᖓᔪᖓ. ᑭᓇᐅᕕᑦ? ᓇᑯᙵᖅᑭᑦ? ᒪᓚᓐᑕᐅᔪᖓ, ᐃᖃᓗᓐᓃᙶᑦᑐᖓ, ᑲᑉᐱᐊᓱᙱᓪᓗᑎᑦ. ᑭᓇᐅᕋᕕᑦ? ᐊᐃᐱᓕ. ᓇᒧᙵᕋᒪ. ᑕᓯᐅᔭᒨᑦᑐᑎᑦ. ᐅᓇ ᓱᓇ? ᐆᒧᖓ ᑎᑭᕋᑖᖅᑐᖓ. ᐅᓇ ᓱᕋᕆᐊᖃᙱᐅᑉ ᐅᐱ ᐆᒧᖓ ᐅᑎᓚᖓᔪᖓ. ᐱᓱᕋᔮᕆᐊᑦᑕ. ᒪᐅᖓᑲᐃᓐᓇᓕᕐᓕ ᑖᓐᓇ. ᐅᓇ ᑲᑕᐃᖅᑲᐅᒐᕕᐅᒃ ᐃᒥᑦᑕᕆᐊᑐᓕᑕ. ᓂᕆᔪᒪᕕᑦ? ᑐᐱᐅᑉ ᐃᓗᐊᓂ. ᐊᑖᑕᖓ ᖃᐃᓯᔪᖅ. ᑲᑉᐱᐊᓇᑦᑐᖅ. ᐊᔭᐃ, ᐅᑎᓯᕋᒪᓕ. ᐅᓄᑭᓐᓇᕋᓗ. ᐊᐃ, ᓇᒧᙵᖅᑐᐊᓘᕙ? ᑐᐱᖅ. ᑐᐱᖅ. ᑕᐃᓐᓇᕈᓗᒃ ᑕᕝᕕᙵᕈᓗᒃ ᔮᓂ ᑎᓱᕋᖅᑎᓪᓗᒍ ᑕᑯᓐᓇᑲᐃᓐᓇᓚᐅᕐᒥᓚᕗᑦ. ᐱᑦᓱᖓ ᐱᓱᑉᐸᓚᐅᖅᐳᖓ. ᐊᕗᖓ, ᒪᐅᖓ, ᐊᕗᖓ, ᑕᐃᒪ ᑕᒐ. ᔮᓂ, ᓯᓚᑦᓯᐊᕙᒋᐊᓪᓚ. ᐃᓛᓕ, ᐃᖃᙳᕋᒪ. ᐊᐅᔭᕈᓵᓕᑐᖅ. ᓯᕿᓂᑦᓯᐊᖅᑐᕋᓗᔪᖅ ᐅᓪᓗᒥ. ᖃᐅᒪᓇᖅᑐᐊᓕ. ᔮᓂ, ᑕᑯᒃᑭᑦ ᓱᕈᓰᑦ ᐊᕙᓂ ᐱᙳᐊᖅᑐᐃᑦ. ᐄ, ᐃᕿᐊᓇ. ᑕᐃᑲᑦᑕᐅᖅ ᐊᕙᓂ ᐊᒥᓱᒻᒪᕆᒃ ᖁᕕᐊᓇᖅᑐᒥᒃ ᐊᑦᓱᐊᓗᒃ ᐱᙳᐊᖅᐸᓗᓕᖅᑐᐃᑦ. ᐃᓛᓕ ᕿᐅᓕᕋᒪ. ᔮᓂ, ᑕᐃᑲᑦᑕᐅᖅ ᑎᓱᕋᖅᑐᐊᐱᑦ. ᐄ, ᑕᖃᓐᓇᖅᐸᓗᑦᑐᕆᐊᑕ. ᐅᓇᓕ, ᐅᓪᓗᒥ ᐊᓂᙳᐊᖃᑎᒋᒍᒪᖅᑲᐅᒐᓗᐊᕋᒃᑭᑦ ᐃᕿᐊᙳᑐᐃᓐᓇᓕᖅᑐᑎᑦ. ᐃᒃᑮᓇᓗᐊᕐᒪᑦ. ᔮᓂ, ᐸᐅᖓ ᑎᓱᕋᕆᐊᖅᑐᖃᑎᓚᐅᕐᓚᒋᑦ. ᐸᐅᖓ. ᐸᐅᖓᓗ. ᖁᕕᐊᓱᓚᖓᕙᓗᑦᑐᑎᑦ, ᐊᑏ ᑎᓱᒋᐊᖅᑐᒐᓱᐊᕆᑦ. ᐊᑏ? ᐄ. ᔮᓂ, ᑎᓱᓕᕆᑦ. ᐊᔭᐃ, ᐅᓄᕌᓗᒃ. ᐊᑏ, ᖁᕕᐊᓇᓚᖓᔪᖅ. ᐊᔭᐃ. ᓇᖏᐊᖅᑐᖓᓕ. ᐊᑏᖓ. ᓯᐊᕋᐃ. ᐊᔭᐃ. ᐃᓄᒃᓱᒃ. ᐃᓄᒃᓱᒃ. ᑕᓪᓕᒪᑦ ᒥᑎᕋᓛᐳᐃᔾᔪᕋᖅᐳᑦ, ᖃᖅᑲᐅᑉ ᐅᕐᖓᑖᓂ ᐊᕙᓂᐊᓗᒃ, ᐊᓈᓇᖓ ᐅᖃᖅᐳᖅ, ᑯᐊ, ᑯᐊ, ᑯᐊ. ᑎᓴᒪᑦ ᒥᑎᕋᓛᑦ ᐆᑎᕆᕗᑦ, ᑎᓴᒪᑦ ᒥᑎᕋᓛᐳᐃᔾᔪᕋᖅᐳᑦ, ᖃᖅᑲᐅᑉ ᐅᕐᖓᑖᓂ ᐊᕙᓂᐊᓗᒃ, ᐊᓈᓇᖓ ᐅᖃᖅᐳᖅ, ᑯᐊ, ᑯᐊ, ᑯᐊ. ᐱᖓᓱᑦ ᒥᑎᕋᓛᑦ ᐆᑎᕆᕗᑦ, ᐱᖓᓱᑦ ᒥᑎᕋᓛᐳᐃᔾᔪᕋᖅᐳᑦ, ᖃᖅᑲᐅᑉ ᐅᕐᖓᑖᓂ ᐊᕙᓂᐊᓗᒃ, ᐊᓈᓇᖓ ᐅᖃᖅᐳᖅ, ᑯᐊ, ᑯᐊ, ᑯᐊ. ᒪᕐᕉᒃ ᒪᕐᕉᒃ ᒥᓯᕋᓛᑦ ᐆᑎᕆᕗᖅ. ᒪᕐᕉᒃ ᒥᓯᕋᓛᑦ ᐳᐃᔾᔪᕋᖅᐳᖅ. ᖃᖅᑲᐅᑉ ᐅᖓᑖᓂ ᐊᕙᓂᐊᓗᒃ. ᐊᓈᓇᖓ ᐅᖃᖅᐳᖅ ᑯᐊ, ᑯᐊ, ᑯᐊ. ᐊᑕᐅᓯᖅ ᒥᓯᕋᓛᑦ ᐆᑎᕆᕗᖅ. ᐊᑕᐅᓯᖅ ᒥᓯᕋᓛᑦ ᐳᐃᔾᔪᕋᖅᐳᖅ. ᖃᖅᑲᐅᑉ ᐅᖓᑖᓂ ᐊᕙᓂᐊᓗᒃ. ᐊᓈᓇᖓ ᐅᖃᖅᐳᖅ ᑯᐊ, ᑯᐊ, ᑯᐊ. ᑕᐃᓐᓇᓕ ᔭᐃᐱᑎ ᐳᓛᕆᐊᖅᓯᒪᑎᓪᓗᒍ ᑰᑑᕐᒧᑦ, ᑖᒃᑯᐊᓕ ᑕᑯᓐᓇᓯᒻᒥᔭᕗᑦ. ᔭᐃᐱᑎ. ᕼᐋ? ᐃᓄᐃᑦ ᓂᕆᓪᓗᑎᒃ ᐅᕕᙱᐊᖅᑐᐃᒡᒎᖅ ᑳᙱᑦᑐᐃᑦ. ᑭᓇᓕᒎᖅ? ᐊᓈᓇᑦᓯᐊᕋ. ᑯᑐ. ᕼᐊᐃ. ᐅᖁᒪᓂᓚᐅᖅᓯᒪᕕᑦ? ᐃᓛᓐᓂᒃᑯᖃᑦᑕᖅᓯᒪᔪᖓ. ᑕᐃᒪᒎᖅ ᐃᖅᑯᖃᖅᑐᑎᑦ? ᐃᖅᑯᓗᙱᓚᖓᓕ. ᑭᓇᓕᒎᖅ? ᐊᓈᓇᑦᓯᐊᕐᒪ. ᒪᖓᑕᒥᓂᕆᔪᐊᑎᑦ. ᐊᒥᐊᖅᑐᖅ. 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 ᔫᒥᐅᑉ ᐃᓕᓐᓂᐊᕐᕕᖓᓂ ᓱᕈᓯᐊᐲᑦ ᐃᓄᐃᑦ ᐱᐅᓯᖏᓐᓂᒃ ᐃᓕᓐᓂᐊᖅᑐᐊᐲᑦ ᑐᙵᓱᑦᑎᓚᐅᕐᓚᕗᑦ. ᒪᓐᓇ ᓱᓇᒧᑦ ᐃᒃᓯᒪᔪᖅ ᑖᓐᓇ ᖁᓪᓕᖅ. ᒪᓐᓇ ᐃᑯᒪᕕᖓ? ᐄ, ᐃᓛ ᐅᖅᓱᒥᒃ, ᐅᖅᓱᖃᖅᑐᓂ ᐊᒻᒪ ᒪᓐᓇ ᒪᓂᐅᓪᓗᓂ, ᒪᓂᑦᓴᔭ ᐃᓅᑉ ᒪᓂᖁᑎᖓ. ᐄ. ᐅᖅᓱᓗ ᒪᓂᓪᓗ ᑖᒃᑯᐊ. ᐄ, ᐅᖅᓱᓗ ᐊᒻᒪ ᒪᓂᓪᓚᕆᒃ, ᒪᓂᑦᓴᔭ, ᐃᓛ ᒪᓂᓪᓚᕆᒃ ᓄᓇᕋᔭ ᐊᒻᒪ ᓄᓇᕋᔭᐃᑦᑕᐅᖅ ᓱᐳᑎ. ᐊᔪᕐᓇᙱᒻᒪᕆᑦᑐᖅ, ᐃᑭᑉᐸᓪᓕᐊᑎᓪᓗᒍ. ᑕᐃᒪᐃᑦᑐᒧᑦ ᑭᓯᐊᓂ ᐆᓇᖅᑐᖅᑐᖃᑦᑕᖅᑐᒥᓃᑦ ᑏᓕᐅᖅᐸᑦᑐᑎᒃ ᐆᔪᓕᐅᖅᐸᑦᑐᑎᓪᓗ. Use lots of scratches here. This ceiling was with lots of ᓇᑯᕐᒦᖓᐃ, ᐊᐱᖅᓱᕈᓐᓇᑲᐃᓐᓇᕋᑦᑕ. Lots of ᐄ, ᓇᑯᕐᒦᑦᑕᐅᖅ. ᐄ, ᐄ, ᑕᖅᑲᐃ. Rosie, ᒪᓐᓇ ᓱᕋᔭᖅ. Yeah, ᒪᓐᓇ ᐱᓯᒃ. ᓇᑯᕐᒦᒃ ᐱᓯᒃ. ᐄ, ᑕᒃᑲ. ᕿᑦᓯᕆᕆᕐᕕᐅᓕ ᓱᓚᖓᕙ? ᐅᓇ ᒫᓐᓇ ᒪᔾᔭᒃᑲᒃᑯ. ᐅᐊᓴᓚᐅᕐᒥᓗᒍ, ᐅᐊᓴᓚᐅᕐᓗᒍ ᓯᓚᒥ ᓯᕆᐊᖅᓯᑎᓚᐅᕐᓗᒍ. ᒪᑯᐊ ᓇᓱᓚᐅᕐᒥᓗᒋᑦ, ᒪᑯᐊ ᑭᓪᓚᖏᑦ ᐃᓐᓂᕋᔭᖅᑕᕋ. ᐄ. ᑖᒃᑯᐊᓗ ᐊᒻᒪ ᒪᐅᓇ ᐊᒻᒪᑕᑦᑕᐅᓲᖅ ᐃᓛ. ᒪᐅᓇ ᐊᒻᒪᑎᓲᖑᒻᒥᒻᒪᑕ. ᐃᓐᓂᓂᐊᑐᐃᓐᓇᖅᑐᒍ ᑕᒪᒃᑯᐊ ᓕᖅᓴᐃᓐ ᐅᐊᓴᓚᐅᕐᓗᒍ ᐊᓃᓚᐅᕐᒪᓗᒍ ᐃᓯᕐᓗᒍ ᐱᓕᕆᐊᕆᓕᑕᐃᓐᓇᕋᔭᕐᒥᔪᖅ. ᖃᓄᑎᒋᓪᓕ ᐊᓃᖅᑎᕋᔭᖅᑭᐅᒃ? ᐊᑯᓂᖏᒍᒃᑯ ᐅᓪᓗᓂᖃᐃ ᐊᑕᐅᓯᕐᒥ ᐊᓃᕐᓂᐊᕐᓂᖓ ᖃᐅᔨᒪᓗᒍ ᑐᐊᕕᐊᕆᙱᒃᑯᒃᑯ ᐅᓪᓗᓂᖃᐃ ᒪᕐᕉᓐᓂᓪᓘᓐᓃᑦ ᐱᖓᓱᓐᓂᓪᓘᓐᓃᑦ ᐊᓃᖅᑎᒍᓐᓇᖅᑕᕋ. ᑕᐃᒪ ᐸᓂᖅᑐᓚᐅᖅᑐᒍ ᒪᒃᑯᐊ ᑐᐱᑦᑕᐅᓲᖅ. ᐄ, ᑕᐃᒪᓕ ᑲᑖᖅᑎᓚᐅᕐᓗᒍ ᑐᑭᕐᓂᐊᑐᐃᓐᓇᕐᓗᒍ ᑲᑖᖅᑎᕋᔭᖅᑕᕋ, ᓴᓈᕆᓂᐊᕈᒃᑯᓕ ᑲᑖᖅᑎᓚᐅᕐᓗᒍ ᑭᓯᐊᓂ ᑐᑭᓕᑕᐃᓐᓇᕋᔭᖅᑕᕋ. ᑕᒡᒐ ᐅᓪᓗᐃᓐᓇᖅ ᐱᔭᕇᕋᔭᖅᑭᐅᒃ ᑖᓐᓇ? ᐄ, ᒪᕐᕉᒻᒪᑎᒃ ᒫᓐᓇ ᐱᔭᕇᕋᔭᖅᑲᐅᔭᕋ ᓯᐊᕈᐊᓗᒃ ᐊᔪᕆᓯᐅᒃ ᐃᓯᓐᓈᕋᒪ ᓱᒃᑲᐃᒋᐊᖃᕋᒪ ᓱᒃᑲᐃᑦᑐᕈᓘᒐᒪ ᒫᓐᓇ. ᐄ. ᓇᑯᕐᒦᖓᐃ ᕈᓯ ᐊᐱᖅᓱᕈᓐᓇᕋᑖᕋᒃᑭᑦ. ᓇᑯᕐᒦᑦᑕᖅ. ᒥᒃᑲ ᐅᓇ ᓱᓇᐅᒻᒪᑦ? ᓇᓚᐅᑦᑖᕋᓗᒪ ᐅᓇ ᑖᓐᓇ ᑎᒻᒥᐊᒥᑎᐅᒃ ᒪᒃᑯᐊ ᐃᓯᒐᔮᒥᓂᖏᑦ ᒥᖅᓱᖅᓯᒪᔪᑦ, ᐸᓂᖅᑎᓯᒪᔪᑦ. ᒪᒃᑯᐊ ᖃᑯᖅᑕᐅᓂᑯᓗᖓ ᒪᓐᓇ ᓇᓗᐊᖅ, ᒪᓐᓇ ᓇᓗᐊᖅ. ᓱᓕ ᓇᓗᐊᖅ. ᐅᓇ ᐃᓕᓴᐃᔪᖃᑎᑦᑕ ᐊᓈᓇᖓᑕ ᓴᓇᓂᑯᖓ ᐅᐊᑦᓯᐊᕈᓚᖃᐃ ᐱᒃᑯᕕᐅᒃ, ᖃᓄᖅ. ᐱᖃᐅᑎᕈᓘᕙᑦᑐᒥᓂᖅ ᑭᓱᑐᐃᓐᓇᖅ ᐴᕆᔭᐅᖃᑦᑕᖅᑐᒥᓂᖅ. ᑕᒪᒃᑯᐊ. ᑎᒻᒥᐊᒥᑎᐅᒃ, ᑖᒃᑯᐊ ᐃᓯᒐᔮᒃᑯᓐᓂ. ᒥᒃᑲ, ᐅᓗᓕᕆᔪᐃᑦ. ᐊᑐᖃᑦᑕᓛᖅᑭᑦ? So I guess. ᐃᓛᓕ. ᑭᓲᒻᒪᑦ? ᐃᕝᕕᑦ, ᐅᖃᓕᕈᓐᓇᓚᐅᑦᑖᕋᓱᒃᑲᐃ. ᑭᓱᓱᒋᕕᐅᒃ? ᒥᒃᑲ. ᑎᒻᒥᐊ. ᒥᐊ. Yeah! Somebody! ᐊᔭᕌᖅᑐᒃ, ᐊᔭᕌᖅᑐᒃ. ᑖᒃᑯᐊ ᐱᐅᔪᓯ ᓱᕈᓯᐊ ᐱᐅᔪᓯ ᓄᖅᑲᕕᑦᓴᑎᓐᓄᓪᓕ ᑎᑭᑖᓘᒐᑦᑕ ᐃᓘᓐᓈᓗᓯ ᑕᕝᕙᐅᕗᓯ ᐋᒃᑯᓘᔪᓯ.